ꓮ ꓙꓲ-ꓢꓴ ꓔꓯ ꓧꓪ ꓧꓪ꓿ ꓮ ꓢꓳ ꓪꓴꓸ ꓛꓲ ꓡ ꓕꓽ ꓕꓲ ꓠꓽ ꓠꓬꓲ ꓠꓬꓲ ꓖꓶ ꓡꓲ ꓥꓳꓽ ꓣꓳ ꓛꓲ ꓔꓲ ꓠꓬꓲ ꓢꓲ ꓠꓲ ꓮ ꓟꓲ ꓟꓲ ꓮ ꓕꓱ ꓗꓪ ꓥ ꓙꓽ ꓖꓶ ꓦ ꓠꓴ ꓟꓽ ꓐꓯ ꓐꓯ ꓟꓸ ꓟꓲ ꓢꓲ ꓵ ꓔ ꓐ ꓙꓽ ꓟꓶ ꓓꓳ ꓫꓵꓽ ꓔꓯ ꓢꓲ ꓮꓽ ꓟꓯꓹ ꓔꓲ ꓛꓲ ꓡ ꓐ ꓥ꓿ ꓮ ꓐꓯ ꓗꓪ ꓞꓹ ꓶ ꓞꓹ ꓝꓲ ꓥꓳ ꓫꓵꓽ ꓪꓴꓸ ꓡꓰ ꓡꓳ ꓡꓳ ꓤ ꓥꓳ ꓡꓰ ꓕꓲ ꓓꓳ ꓤ ꓪꓴꓸ ꓡꓰ ꓟꓸ ꓟꓲ ꓗꓪ ꓐꓰ ꓓꓴ ꓙꓽ ꓠꓬꓲ ꓠꓽ ꓟ ꓖꓴ ꓡꓰ ꓙꓽ ꓖꓶ ꓔ ꓥ꓿ ꓟꓸ ꓟꓲ ꓠꓬ ꓣꓳ ꓮ ꓕꓯ ꓕꓯ ꓑ ꓙꓽ ꓔꓬ ꓫꓵꓽ ꓟꓸ ꓟꓲ ꓓꓰꓽ ꓥꓳ ꓖꓴ ꓡꓰ ꓟꓲ ꓣꓳ ꓤꓶꓻ ꓦꓬꓼ ꓠꓬꓲ ꓗꓪ ꓪꓴꓸ ꓡꓰ ꓮ ꓕꓯ ꓟꓲ ꓟꓸ ꓟꓲ ꓔꓯ ꓓꓴ ꓙꓽ ꓢꓲ ꓠꓬꓲ ꓧꓪꓸ ꓛꓲꓽ ꓠꓹ ꓟ ꓔꓲ ꓥ ꓟ ꓑꓶꓸ ꓓꓴ ꓟꓸ ꓟꓲ ꓗꓪ ꓐꓰ ꓔꓲ ꓣꓳ ꓤꓶꓻ ꓦꓬꓼ ꓠꓬꓲ ꓗꓪ ꓠꓽ ꓧꓪꓸ ꓛꓲꓽ ꓓꓴ ꓫꓬꓹ ꓔꓱꓹ ꓓꓴ ꓙꓳ ꓟ ꓑꓶꓸ ꓓꓴ ꓣꓳ ꓑ ꓙꓽ ꓔꓬ ꓟꓲ ꓖꓳ ꓡꓱ ꓬꓲ ꓫꓵꓸ ꓫꓵ ꓥꓳ ꓐꓰ ꓕꓱ ꓡꓱ ꓥꓪ ꓠꓬꓲ ꓕꓱ ꓡꓱ ꓙꓽ ꓥꓳ꓿ ꓖꓳ ꓐꓯ ꓕꓱ ꓑꓹ ꓗꓪ ꓟꓸ ꓟꓲ ꓔꓯ ꓟꓽ ꓢꓳ ꓢꓲ ꓕꓯ ꓪꓽ ꓕꓲ ꓠꓬꓲ ꓘꓶꓽ ꓘꓴ ꓠꓲꓹ ꓫꓵˍ ꓡꓳ꓿ ꓐꓯ ꓘꓶꓽ ꓢꓲ ꓒꓽ ꓐꓹ ꓐ ꓪꓴ-ꓢ ꓠꓴ ꓔꓯ ꓫꓸ ꓟꓳ ꓪ꓿ ꓐꓹ ꓐ ꓠꓴ ꓠꓬꓲ ꓟꓲ ꓓꓳꓽ ꓖꓶ ꓒꓵꓽˍ ꓡꓳ꓾ ꓫꓱꓸ ꓖꓶ ꓒꓵꓽˍ ꓡꓳ꓿ ꓪꓴ-ꓢ ꓳ꓾ ꓠꓴ ꓮ ꓡꓲ ꓐꓰ ꓪꓽ ꓠꓬꓲ ꓖꓴ ꓡꓰ ꓢꓴ ꓠꓲꓸ ꓪꓯꓼ ꓟꓽ ꓙꓳ꓿ ꓠꓴ ꓡꓰ ꓥꓪ ꓠꓴ ꓔꓯ ꓢꓯꓸ ꓔꓬ ꓝꓲˍ ꓟ ꓠꓽ ꓙꓲˍ ꓟ ꓟꓬꓱꓽ ꓬꓰ ꓠꓹ ꓟ꓾ ꓪꓴ-ꓢ ꓠꓴ ꓐꓱ ꓶ ꓢꓷꓸ ꓙ ꓟꓳ ꓙ ꓠꓹ ꓟ꓾ ꓠꓴ ꓔꓯ ꓟꓲ ꓓꓳꓽ ꓖꓶ ꓠꓹ ꓟ꓾ ꓠꓴ ꓔꓯ ꓫꓱꓸ ꓖꓶ ꓠꓹ ꓟ꓾ ꓠꓴ ꓚꓲ ꓛꓬ ꓐꓱ ꓶ ꓚꓰꓼ ꓔ ꓡꓳ ꓐꓰ ꓠꓴ ꓐꓯ ꓘꓶꓽ ꓗꓪ ꓐꓯˍ ꓟ ꓐꓰ ꓕꓲ ꓡꓰ ꓠꓴ ꓡꓰ ꓥꓪ ꓠꓴ ꓔꓯ ꓢꓯꓸ ꓔꓬ ꓝꓲˍ ꓟ ꓤꓶꓻ ꓦꓬꓼ ꓠꓬꓲ ꓗꓪ ꓪꓴ-ꓢ ꓠꓴ ꓔꓯ ꓟꓲ ꓓꓳꓽ ꓖꓶ ꓐ ꓡ ꓠꓹ ꓟ꓾ ꓠꓴ ꓔꓯ ꓮ ꓕꓯ ꓟꓲ ꓥꓳ ꓞꓹ ꓢꓲ ꓠꓬꓲ ꓠꓴ ꓠꓯꓸꓼ ꓗꓪ ꓔꓬ ꓢꓲ ꓠꓬꓲ ꓪꓴ-ꓢ ꓠꓴ ꓐꓯ ꓘꓶꓽ ꓔꓯ ꓥꓪ ꓠꓴ ꓗꓳꓸ ꓐꓳ ꓔ ꓑꓳꓸ ꓢꓯꓼ ꓖꓶ ꓪꓽ ꓖꓶ ꓐ ꓡ ꓠꓹ ꓟ ꓪꓴ-ꓢ ꓠꓴ ꓡꓰ ꓢꓯꓼ ꓪꓽ ꓫꓵꓽ ꓧꓳꓽ ꓧꓳꓹ ꓖꓶ ꓡꓯ꓿ ꓠꓬꓲꓸ ꓠꓬꓲ ꓟꓸ ꓟꓲ ꓕꓱ ꓟ ꓗꓪ ꓐꓰ ꓥꓪ ꓠꓴ ꓡꓳ ꓡꓳ ꓤ ꓕꓲ ꓖ ꓕꓲ ꓘꓶꓽ ꓙ ꓡꓯꓽ ꓘꓳˍ ꓕꓯ ꓠꓴ ꓐꓯ ꓘꓶꓽ ꓗꓪ ꓐꓰ ꓐꓯ ꓢꓴˍ ꓐꓰ ꓑ ꓙꓽ ꓢꓴ ꓮꓽ ꓙꓵˍ ꓟꓲ ꓦ ꓗꓪ ꓧꓪꓸ ꓛꓲ ꓓꓴ ꓒꓬꓱꓼ ꓡ ꓝꓲ ꓐꓰ ꓢꓲ ꓒꓽ ꓬꓰ-ꓢꓴ ꓟꓲ ꓗꓪ ꓐꓰ ꓓꓰꓽˍ ꓥꓳ ꓕꓱ ꓒꓬꓱꓼ ꓡ ꓝꓲ꓿ ꓖꓳ ꓐꓯ ꓠꓬꓲ ꓟꓶ ꓘꓶꓽ ꓝꓲ ꓗꓪ ꓣꓳ ꓕꓲ ꓖ ꓘꓶꓽ ꓤ ꓓꓴꓽ ꓙꓽ ꓠꓹ ꓟ ꓠꓬ ꓮ ꓣꓳ ꓦ ꓡꓱ ꓢꓴ ꓐꓴ ꓧꓪꓸ ꓛꓲꓽ ꓠꓹ ꓟ ꓐꓯ ꓢꓲ ꓠꓬꓲ ꓥꓳ ꓡꓰ ꓟꓸ ꓟꓲ ꓬꓲ ꓕꓱ ꓟꓳꓼ ꓖꓳ ꓡꓱ ꓖꓶ ꓠꓲꓹ ꓫꓵˍ ꓥ꓿ ꓧꓪꓸ ꓛꓲꓽ ꓠꓹ ꓟ ꓫꓵꓽ ꓘꓶꓽ ꓛꓲ ꓔꓯ ꓕꓲ ꓖ ꓕꓲ ꓘꓶꓽ ꓤ ꓖꓳ ꓡꓱ ꓣꓳ ꓙ ꓡꓯꓽ ꓘꓳ ꓓꓴ ꓥꓳ꓿ ꓟꓸ ꓟꓲ ꓟ ꓠꓬ 1 ꓢ-ꓟꓴ-ꓬꓲ ꓕꓳ ꓶ ꓗꓪ ꓯꓸ ꓓꓽ ꓟ ꓠꓬ ꓖꓳ ꓗꓪ ꓚꓳ ꓣꓴ ꓠꓲꓹ ꓫꓵˍ 1 ꓢ-ꓟꓴ-ꓬꓲ ꓕꓳ ꓶ 17 ꓕꓱ ꓟ ꓠꓯꓸ ꓘꓴꓽ ꓗꓪ ꓙꓳ ꓫꓵꓽ ꓟꓸ ꓟꓲ ꓖꓳ ꓟ ꓠꓬ ꓯꓸ ꓓꓽ ꓟ ꓖꓳ ꓗꓪ ꓐꓰ ꓗꓷ ꓠꓲꓹ ꓫꓵˍ ꓥ꓿ 1 ꓢ-ꓟꓴ-ꓬꓲ ꓕꓳ ꓶ 17 ꓕꓱ 51 ꓝꓲꓸ ꓟ ꓔꓯ ꓖꓳ ꓟ ꓕꓲ ꓝꓲꓸ ꓵ ꓠꓬꓲ ꓢ ꓠꓲ 1 ꓢ-ꓟꓴ-ꓬꓲ ꓕꓳ ꓶ 17 ꓕꓱ 51 ꓝꓲꓸ ꓥꓪ ꓡꓰ ꓵ ꓩꓴ ꓡ ꓠꓲ ꓔꓱ ꓗꓪ ꓡꓰ ꓐꓯ ꓐꓷˍ ꓐꓯ ꓠꓬ ꓓ-ꓪꓵ ꓠꓬ ꓔꓷꓹ ꓙꓰ ꓢꓲ ꓩꓲ-ꓡꓲ-ꓫꓲ ꓒ ꓕꓯꓽ ꓢꓲ ꓗꓪ ꓦꓰꓼ ꓔ ꓢꓲ ꓠꓬꓲ ꓬꓲ ꓮ ꓕꓽ ꓪꓴꓸ ꓒꓲꓹ ꓔꓯ ꓬꓲ ꓑꓬ ꓖꓴ ꓗꓪ ꓐꓰ ꓚꓵꓹ ꓓꓳ ꓡ ꓠꓬ ꓬꓲ ꓮꓸ ꓕꓽ ꓪꓴꓸ ꓒꓲꓹ ꓡꓰ ꓬꓲ ꓔꓯ ꓢꓰꓼ ꓗꓷ ꓢꓲ ꓬꓲ ꓪꓴꓸ ꓓꓴ ꓓꓶ ꓗꓷˍ ꓡꓳ꓿ ꓩꓲ-ꓡꓲ-ꓫꓲ ꓟꓯꓼ ꓜꓴ ꓠꓬ ꓬꓲ ꓪꓽ ꓗꓪ ꓟ ꓓꓻ ꓒ ꓫꓵꓻ ꓗꓷ ꓟ ꓔꓯ ꓟꓳꓻ ꓡꓰ ꓕꓯ ꓛꓰꓹ ꓙꓰˍ ꓡꓳ꓿ ꓕꓱ ꓟ ꓮꓸ ꓫꓵ ꓓꓴ ꓐꓯ ꓠꓲꓹ ꓫꓵˍ ꓐꓯ ꓠꓬ ꓟꓲ ꓠꓯ ꓗꓪ ꓠꓬ ꓞꓳ ꓤ ꓗꓳꓹ ꓡꓳ ꓠꓯꓸ ꓘꓴꓽ ꓗꓪ ꓠꓬ ꓪꓴ-ꓢ ꓔꓯ ꓢꓷꓸ ꓢꓴ ꓟꓽ ꓢꓷꓸ ꓢꓴ ꓠꓯꓸ ꓘꓴꓽ ꓗꓪ ꓠꓬ ꓓꓴꓽ ꓙꓽ ꓚꓱꓹ ꓮꓽ ꓘꓶꓸ ꓪꓽ ꓧꓳꓹ ꓫꓬꓼ ꓗꓷ ꓙꓳˍ ꓥꓳ ꓡꓰ꓿ ꓞꓳ ꓤ ꓡꓰ ꓥ ꓟ ꓑꓶꓸ ꓓꓴ ꓪꓴ-ꓢ ꓔꓯ ꓢꓷꓸ ꓢꓴ ꓥ ꓟꓽ ꓥ ꓡꓰ ꓠꓲ ꓟꓽ ꓦ ꓡꓱ ꓢꓴ ꓥ ꓟꓽ ꓥ ꓡꓰ ꓠꓲ ꓓꓴꓽ ꓙꓽ ꓚꓱꓹ ꓪꓴꓸ ꓡꓰ ꓪꓽ ꓧꓪꓽ ꓥ ꓐꓯ ꓠꓲꓹ ꓫꓵˍ ꓪꓴꓸ ꓕꓲ ꓘꓶꓽ ꓗꓪ ꓮꓸ ꓫꓵ ꓑꓶꓸ ꓓꓴ ꓪꓽ ꓧꓪꓽ ꓥ ꓐꓯ ꓠꓲꓹ ꓫꓵˍ ꓕꓯ ꓠꓬ ꓞꓳ ꓤ ꓠꓲꓹ ꓟ ꓠꓯꓸ ꓘꓴꓽ ꓗꓪ ꓙꓳˍ ꓟ ꓬꓲ ꓫꓱꓹ ꓮ ꓡꓲ ꓫꓵꓽ ꓙꓳˍ ꓐ ꓐꓯ ꓕꓯ ꓬꓲ ꓪꓴꓸ ꓕꓲ ꓟ ꓘꓶꓽ ꓘꓹ ꓟ ꓠꓯꓸ ꓥꓳ ꓡꓰ꓿ ꓘꓶꓽ ꓘꓹ ꓪꓴꓸ ꓫꓵꓽ ꓪꓴꓸ ꓫꓵꓽ ꓠꓲꓹ ꓟ ꓙꓳˍ꓿ ꓖꓳ ꓡꓱ ꓥ ꓟꓲ ꓕꓱ ꓟ ꓘꓶꓽ ꓘꓹ ꓟ ꓠꓬ ꓪꓴ-ꓢ ꓔꓯ ꓢꓷꓸ ꓢꓴ ꓕꓲ ꓒꓳꓹ ꓗꓪ ꓐꓯ ꓠꓬ ꓘꓶꓽ ꓘꓹ ꓟ ꓠꓬ ꓖꓳ ꓘꓶꓸ ꓟꓽ ꓙꓳˍ ꓐꓯ ꓓꓽ ꓥꓳ ꓥꓳ ꓡꓰ꓿ ꓖꓳ ꓡꓱ ꓥ ꓐꓯ ꓟꓽ ꓘꓪ ꓦ ꓦ ꓟꓳꓽ ꓟꓳꓽ ꓗꓷ ꓕꓽ ꓡ ꓞꓳ ꓐꓯ ꓟ ꓫꓸ ꓪ ꓗꓪ ꓐꓰ ꓟꓽ ꓕꓱ ꓓꓳ ꓡ ꓖꓶ ꓖꓳ ꓡꓱ ꓫꓵꓽ ꓠꓲꓹ ꓟ ꓡ ꓞꓳ ꓠꓲꓹ ꓟ ꓗꓪ ꓖꓳ ꓡꓱ ꓫꓵꓽ ꓙꓳˍ ꓥꓪ ꓟꓲ ꓖꓳ ꓡꓱ ꓫꓵꓽ ꓜꓶꓻ ꓦꓬꓼ ꓠꓬꓲ ꓗꓪ ꓖꓳ ꓡꓱ ꓫꓵꓽ ꓔꓳꓹ ꓜꓳꓽ ꓟꓶˍ ꓥꓳ ꓡꓰ꓿ ꓮ ꓡꓲ ꓟ ꓡꓰ ꓖꓳ ꓡꓱ ꓥꓳ ꓟꓷꓽ ꓠꓷꓹ ꓚꓳ ꓟꓽ ꓕꓱ ꓓꓳ ꓡ ꓡꓰ ꓖꓳ ꓡꓱ ꓫꓵꓽ ꓫꓱꓹ ꓙꓳˍ ꓥ ꓐꓯ ꓠꓴ ꓪ ꓠꓯ꓿ ꓬꓰ ꓗꓪ ꓬꓲ ꓪꓴꓸ ꓕꓲ ꓟ ꓗꓪ ꓬꓲ ꓧꓪꓸ ꓛꓲꓽ ꓠꓹ ꓟ ꓬꓲ ꓪꓴꓸ ꓕꓲ ꓘꓶꓽ ꓚꓲ ꓛꓬ ꓢꓷꓸˍ ꓟ ꓢꓷꓸ ꓠꓲꓹ ꓗꓪ ꓐꓰ ꓣꓳ ꓟꓽ ꓘꓶꓽ ꓘꓹ ꓪ ꓡꓰ ꓠꓹ ꓟ ꓕꓲ ꓟ ꓘꓶꓸ ꓬꓰ ꓚꓲ ꓐꓷ꓿ ꓣꓳ ꓢꓷꓸˍ ꓟ ꓗꓪ ꓐꓰ ꓮ ꓢꓴ ꓢꓯꓸ ꓗꓪ ꓟꓸ ꓟꓲ ꓲ ꓗꓷ ꓟ ꓗꓪ ꓐꓰ ꓥ ꓟꓲ ꓮꓸ ꓫꓵ ꓟꓸ ꓟꓲ ꓥ ꓐꓯ ꓕꓯ ꓗꓪ ꓣꓳ ꓙꓲ-ꓢꓴ ꓢꓷꓸ ꓔ ꓟ ꓐꓰ ꓕꓲ ꓡꓰ ꓕꓲ ꓢ-ꓟꓴ-ꓬꓲ ꓕꓳ 17 ꓕꓱ ꓠꓯꓸ ꓘꓴ ꓗꓪ ꓠꓬ ꓮꓸ ꓫꓵ ꓐꓯ ꓔ ꓐ ꓐꓰ ꓠꓽ ꓮ ꓡꓲ ꓥ ꓖꓳ-ꓡꓲ-ꓬ ꓟꓸ ꓟꓲ ꓥ ꓥ ꓡꓰ꓿ ꓖꓳ-ꓡꓲ-ꓬ ꓕꓲ ꓣꓳ ꓟ ꓖꓶ ꓠꓲ ꓬꓲ ꓪꓽ ꓗꓳ ꓡꓳ ꓗꓪ ꓐꓰ ꓓꓻ ꓒ ꓕꓲ ꓣꓳ ꓥ ꓪ ꓫꓬ ꓐ ꓓꓻ ꓒ ꓮꓸ ꓫꓵ ꓔꓯ ꓟꓳꓸ ꓓꓻ ꓒ ꓥ ꓐꓯ ꓕꓽ ꓠꓬ ꓟꓯꓼ ꓓꓶꓽ ꓡꓯꓽ ꓘꓳˍ ꓟ ꓔꓯ ꓟꓳꓸ ꓓꓻ ꓢꓴ ꓟꓲ ꓓꓳꓽ ꓙꓳ ꓢꓴ ꓕꓲ ꓣꓳ ꓥ ꓐ꓿ ꓪ ꓕꓽ ꓬꓲ ꓠꓬ ꓮꓽ ꓘꓶꓸ ꓘꓶꓽ ꓘꓹ ꓐ ꓔꓯ ꓟ ꓔꓯ ꓬꓲ ꓪꓴꓸ ꓚꓴ ꓵ ꓓꓽ ꓔꓯ ꓢꓯꓸ ꓠꓬ ꓟ ꓵ ꓔꓬ ꓥꓳ ꓡꓰ ꓔꓯ ꓖꓼ ꓘꓶꓽ ꓤ ꓖꓴ ꓡꓰ ꓡꓳ ꓡꓳ ꓤ ꓐꓯ ꓖꓰ ꓓꓴ ꓬꓲ ꓠꓬ ꓮꓽ ꓘꓶꓸ ꓬꓲ ꓓꓻ ꓟ ꓗꓪ ꓐꓰ ꓬꓲ ꓘꓶꓽ ꓘꓹ ꓪ ꓫꓵꓽ ꓕꓲ ꓟ ꓙꓳ꓿ ꓮꓽ ꓢꓳ ꓝꓮꓲ ꓵ ꓗꓷ ꓟ ꓗꓪ ꓐꓰ ꓥꓳ ꓡꓰ ꓬꓲ ꓠꓬ ꓘꓶꓽ ꓘꓹ ꓗꓷ ꓪꓴ-ꓢ ꓑ ꓫꓬꓼ ꓐꓴ ꓘꓶꓸ ꓙꓬ ꓗꓪ ꓥꓳ ꓡꓰ ꓗꓳ ꓐꓽ ꓔ ꓐꓽ ꓪꓴꓸ ꓡꓰ ꓓꓶꓽ ꓡꓯꓽ ꓘꓳ ꓠꓹ ꓟ ꓬꓲ-ꓢꓷ-ꓡꓰ ꓟꓯꓼ ꓔ ꓓꓰ ꓓꓶꓽ ꓡꓯꓽ ꓘꓳ ꓠꓹ ꓟ ꓬꓲ ꓔ 42 ꓘꓴꓸ ꓐꓯˍ ꓟ ꓬꓲ ꓘꓶꓽ ꓘꓹ ꓔ ꓠꓴ ꓠꓯꓸ ꓥꓳ ꓡꓰ ꓕꓲ ꓠꓬꓲ ꓡꓰ ꓕꓲ ꓠꓬꓲ ꓠꓯ ꓓꓳ ꓡ ꓢꓲ ꓗꓳ ꓐꓽ ꓓ ꓐꓽ ꓕꓱ ꓡꓰ ꓔꓶ ꓡꓯꓽ ꓘꓳ ꓢ ꓠꓯ ꓥꓳ ꓡꓰ ꓬꓲ ꓮ ꓡꓲ ꓓꓻ ꓟ ꓔꓯ ꓟꓳꓸ ꓖꓴ ꓡꓰ ꓪ ꓤ ꓪꓴꓸ ꓖꓴ ꓡꓰ ꓘꓶꓽ ꓘꓹ ꓠꓬꓲ ꓫꓵꓽ ꓡꓰ ꓬꓲ ꓓꓻ ꓟ ꓔꓯ ꓟꓳꓸ ꓢꓷꓸ ꓠꓲꓹ ꓔꓯ ꓟꓳꓸ ꓥꓳ ꓡꓰ ꓪꓴꓸ ꓡꓰ ꓘꓶꓽ ꓘꓹ ꓟ ꓖꓴ ꓡꓰ ꓫꓵꓽ ꓙꓳˍ ꓥ ꓕꓱ ꓗꓪ ꓵ ꓠꓬꓲ ꓕꓽ ꓖꓴ ꓡꓰ ꓢꓷꓸ ꓪ ꓓꓻ ꓥ꓿ ꓢꓯꓸ ꓕꓲ ꓫꓵꓽ ꓠꓬꓲꓽ ꓟ ꓕꓲ ꓟ ꓬꓲ ꓢꓯꓼ ꓪꓽ ꓔꓯ ꓘꓶꓽ ꓘꓹ ꓟ ꓥꓳ ꓡꓰ ꓖꓳ-ꓡꓲ-ꓬ ꓕꓱ ꓟ ꓬꓲ ꓢꓯꓼ ꓪꓽ ꓔꓯ ꓥꓪ ꓠꓬ ꓢꓯꓼ ꓙꓳ ꓒ ꓥ ꓐꓯ ꓥꓳ ꓡꓰ꓿ ꓟꓴ ꓠꓴ ꓡꓰ ꓮꓽ ꓘꓶꓸ ꓟꓴ ꓟ ꓐꓱ ꓓꓽ ꓥꓳ ꓡꓰ꓿ ꓛꓳꓼ ꓛꓬ ꓪꓴꓽ ꓗꓴ ꓥꓳ ꓡꓰ ꓐꓯ꓿ ꓡ ꓞꓳ ꓓꓰꓽ ꓢꓲ ꓗꓪ ꓪꓴꓽ ꓡꓰ ꓪꓴꓽ ꓟꓴ ꓡꓰ ꓟꓴ ꓔ ꓕꓽ ꓠꓬ ꓬꓲ ꓠꓬ ꓙꓲ ꓙꓲ ꓘꓶꓽ ꓘꓹ ꓔ ꓥꓳ ꓓꓰꓽ ꓥꓳ ꓡꓰ꓿ ꓪꓴ-ꓢ ꓔꓯ ꓟꓽ ꓢꓷꓸ ꓢꓴ ꓡ ꓞꓳ ꓥ ꓟ ꓓꓰꓽ ꓢꓲ ꓗꓪ ꓬꓲ ꓠꓬ ꓬꓲ ꓓꓻ ꓟ ꓔꓯ ꓡꓰ ꓓꓴꓽ ꓙꓽ ꓔ ꓢꓲ ꓙꓲ ꓙꓲ ꓘꓶꓽ ꓘꓹ ꓔ ꓥꓳ ꓠꓯ꓿ ꓮ ꓐꓯ ꓪ ꓡꓰ ꓬꓲ ꓠꓬ ꓬꓲ ꓢꓯꓼ ꓪꓽ ꓔꓯ ꓘꓶꓽ ꓘꓹ ꓢꓲ ꓠꓲ ꓥꓪ ꓔꓯ ꓑꓶꓸ ꓢꓴ ꓠꓬ ꓡꓰ ꓠꓽ ꓐꓰ ꓕꓲ ꓠꓬꓲ ꓕꓲ ꓠꓬꓲ ꓖꓳ ꓡꓰ ꓕꓲ ꓠꓯꓼ ꓡꓰ ꓕꓲ ꓠꓯꓼ ꓗꓪ ꓖꓳ ꓡꓰ ꓘꓴ ꓔꓬ ꓥ ꓐꓯ ꓥ ꓥꓳ ꓡꓰ꓿ ꓮ ꓕꓽ ꓖꓳ ꓟ ꓖꓶ ꓖꓳ ꓗꓪ ꓐꓰ ꓥ ꓟꓲ ꓘꓶꓽ ꓘꓹ ꓔ ꓟ ꓬꓲ ꓠꓯꓸꓼ ꓗꓪ ꓖꓳ ꓡꓰ ꓡꓳꓸ ꓟꓳ ꓪ ꓓꓽ ꓥ꓿ ꓮ ꓕꓽ ꓢ ꓟ ꓕꓲ ꓟ꓾ ꓮ ꓕꓽ ꓢ ꓟ ꓕꓲ ꓟ ꓔꓯ ꓟꓳꓸ ꓠꓬ ꓮꓸ ꓫꓵ ꓐꓯ ꓠꓲꓹ ꓫꓵ ꓐꓯ ꓕꓽ ꓚꓲ ꓛꓬ ꓙꓳˍ ꓟ ꓔꓯ ꓘꓶꓽ ꓘꓹ ꓟ꓾ ꓚꓲ ꓛꓬ ꓙꓳˍ ꓟ ꓖꓳ ꓙꓳ ꓠꓲꓹ ꓫꓵ ꓗꓪ ꓐꓰ ꓘꓶꓽ ꓘꓹ ꓟ ꓕꓱ ꓡꓱ ꓫꓵꓽ ꓟꓲ ꓙꓳˍ ꓐꓷ꓿ ꓬꓲ-ꓡꓲ-ꓟꓲ ꓕꓳ ꓶ 9 ꓕꓱ 23 ꓝꓲꓸ 24 ꓝꓲꓸ ꓗꓪ ꓛꓳꓽ ꓠꓬꓲ ꓕꓽ ꓖꓶ ꓖꓳ ꓟ ꓙꓳˍ ꓥ ꓥꓳ ꓡꓰ꓿ ꓖꓳ ꓙꓳ ꓔꓯ ꓟꓳꓸ ꓘꓶꓽ ꓘꓹ ꓟ꓿ ꓮ ꓟꓶ ꓖꓳ ꓙꓳ ꓔꓯ ꓟꓳꓸ ꓐꓯ ꓕꓽ ꓟꓽ ꓦ ꓡꓱ ꓢꓴ ꓐꓴ ꓔꓯ ꓟꓳꓸ ꓐꓯ ꓧꓪ ꓠꓲ ꓥꓳ ꓡꓰ꓿ ꓓꓴꓽ ꓙꓽ ꓐꓯ ꓖꓶ ꓠꓲ ꓬꓲ ꓪꓽ ꓠꓬ ꓒꓴ ꓤ ꓫꓵ ꓤ ꓘꓶꓸ ꓙꓳˍ ꓥꓳ ꓡꓰ꓿ ꓮꓸ ꓫꓵ ꓖꓶ ꓙꓳˍ ꓥꓳ ꓡꓰ꓿ ꓞꓳ ꓐꓳ ꓔ ꓧꓪ ꓠꓲ ꓥꓳ ꓡꓰ꓿ ꓢꓴ ꓓ ꓔꓲ ꓔꓯ ꓡꓯꓽ ꓘꓳˍ ꓟ ꓖꓳ ꓙꓳ ꓗꓪ ꓐꓰ ꓖꓳ ꓡꓱ ꓫꓬꓼ ꓘꓶꓸ ꓙꓳˍ ꓥꓳ ꓡꓰ꓿ ꓖꓳ ꓕꓲ ꓦꓲ ꓟ ꓡꓳ ꓑ ꓖꓳ ꓕꓲ ꓣꓳ ꓟ ꓥꓳ ꓓꓳ ꓟ ꓬꓲ ꓟꓶ ꓓꓳ ꓡ ꓠꓴ ꓕꓲ ꓟ ꓪꓴꓻ ꓡ ꓐꓯ ꓪ ꓠꓲꓹ ꓐꓯ ꓬꓲ ꓚꓳ ꓒꓯꓹ ꓟꓳˍ ꓐꓯ ꓔꓯ ꓡꓯꓽ ꓘꓳˍ ꓟ ꓥꓳ ꓡꓰ꓿ ꓖꓳ ꓡꓱ ꓫꓵꓽ ꓮꓸ ꓫꓵ ꓔꓯ ꓟꓳꓸ ꓥ ꓟꓲ ꓖꓳ ꓡꓱ ꓫꓵꓽ ꓣꓳ ꓙꓳˍ ꓟ ꓠꓲꓹ ꓫꓵ ꓗꓪ ꓐꓰ ꓔꓯ ꓡꓯꓽ ꓘꓳˍ ꓟ ꓘꓶꓽ ꓘꓹ ꓟ ꓖꓳ ꓡꓱ ꓫꓵꓽ ꓙꓳˍ ꓐꓷ꓿ ꓐꓯ ꓠꓲꓹ ꓫꓵˍ ꓟ ꓠꓬ ꓕꓱ ꓡꓱ ꓬꓰˍ ꓟ ꓠꓬ ꓦ ꓡꓱ ꓢꓴ ꓬꓲ ꓫꓱꓹ ꓟꓽ ꓥ ꓐꓯˍ ꓟ ꓔꓯ ꓕꓱ ꓗꓪ ꓐꓰ ꓢꓷ ꓪ ꓓꓻ ꓥ꓿ ꓝꓮꓲ ꓕꓲ ꓟ ꓡꓲ ꓟ ꓕꓲ ꓟ ꓠꓬ ꓡ ꓞꓳ ꓔꓯ ꓪꓽ ꓪꓴꓽ ꓘꓳˍ ꓟ꓾ ꓡ ꓞꓳ ꓔꓯ ꓪꓽ ꓪꓴꓽ ꓘꓳ ꓢꓲ ꓠꓬꓲ ꓘꓶꓽ ꓘꓹ ꓟ꓿ ꓖꓳ ꓟ ꓠꓬ ꓮꓸ ꓫꓵ ꓕꓳ ꓗꓪ ꓡꓳꓸ ꓟꓳꓻ ꓪ ꓓꓻ ꓐꓯ ꓠꓬ ꓕꓲ ꓪ ꓔꓲ ꓕꓳ ꓶ 20 ꓕꓱ 11 ꓝꓲꓸ ꓗꓪ ꓖꓶ ꓙꓳˍ ꓥ꓿ ꓪꓴꓸ ꓟ ꓕꓲ ꓕꓳ ꓶ ꓠꓬꓲ ꓢꓯꓼ ꓡꓯ ꓥꓳ ꓡꓰ꓿ ꓕꓲ ꓪ ꓔꓲ ꓕꓳ ꓶ 20 ꓕꓱ 21 ꓝꓲꓸ꓾ ꓕꓲ ꓪ ꓔꓲ ꓕꓳ ꓶ 20 ꓕꓱ 21 ꓝꓲꓸ꓾ 11 ꓝꓲꓸ ꓐꓯ ꓘꓶ ꓟ 20 ꓕꓱ 11 ꓝꓲꓸ ꓔꓯ ꓗꓪ ꓐꓰ ꓵ ꓩꓴ ꓡ ꓥꓳ꓿ ꓖꓳ ꓕꓯ ꓬꓲ-ꓢꓷ-ꓡꓰ ꓪ ꓔꓲ ꓡꓲ ꓒꓳꓹ ꓖꓶ ꓢꓲ ꓬꓲ ꓔꓯ ꓟꓯꓼ ꓶ ꓖꓪꓽ ꓔ ꓢꓴ ꓠꓬ ꓟꓯꓼ ꓶ ꓡꓴꓸ ꓗꓷ ꓢꓴˍ ꓡꓰ ꓐꓰ ꓘꓶꓽ ꓘꓹ ꓟ ꓚꓰꓼ ꓐꓯ ꓩꓴ ꓗꓷˍ ꓡꓳ꓿ ꓕꓱ ꓗꓪ ꓟꓸ ꓟꓲ ꓐꓯ ꓕꓽ ꓟꓸ ꓟꓲ ꓔꓯ ꓛꓳꓽ ꓠꓬꓲ ꓕꓽ ꓖꓶ ꓪ ꓔꓲ ꓕꓲ ꓜꓴꓻ ꓟ ꓖꓶ ꓪꓴꓸ ꓡꓰ ꓘꓶꓽ ꓘꓹ ꓪ ꓫꓵꓽ ꓙꓳ ꓐ ꓠꓬꓲ ꓕꓽ ꓖꓶ ꓕꓱ ꓗꓪ ꓐꓯ ꓟ ꓐꓰ ꓕꓲ ꓡꓰ ꓟꓯꓼ ꓶ ꓖꓪꓽ ꓔ ꓢꓴ ꓠꓬ ꓟꓽ ꓖꓪꓽ ꓦ ꓟ ꓐꓰ ꓕꓲ ꓡꓰ ꓐꓯ ꓢꓲ ꓖꓶ ꓘꓶꓽ ꓘꓹ ꓟꓽ ꓙꓬ꓿ ꓪꓴꓸ ꓡꓰ ꓗꓪ ꓪꓴꓸ ꓡꓰ ꓐꓯ ꓦ ꓐ ꓥꓳ ꓡꓰ꓿ ꓕꓱ ꓟ ꓖꓶ ꓘꓶꓽ ꓘꓹ ꓟ ꓕꓲ ꓫꓵꓽ ꓔꓲ ꓥ꓿ ꓞꓳ ꓤ ꓔꓯ ꓦ ꓡꓱ ꓐꓳ ꓢꓲ ꓘꓶꓽ ꓘꓹ ꓟ ꓖꓳ ꓔꓯ ꓟꓳꓸ ꓐꓯ ꓦ ꓐꓷ꓿ ꓮ ꓕꓽ ꓠꓬꓲ ꓕꓽ ꓝꓲ ꓓꓴ ꓒꓳ-ꓡꓳ ꓦꓬꓼ ꓠꓬ ꓖꓶ ꓖꓳ ꓡꓱ ꓫꓵꓽ ꓙꓳˍ ꓐ꓿ ꓥ ꓠꓬ ꓗꓷ ꓒ ꓗꓷ ꓒ ꓔꓯ ꓥꓳ ꓡꓰ ꓪꓽ ꓔꓬ ꓫꓵꓽ ꓕꓲ ꓐꓱ꓾ ꓒꓳ-ꓡꓳ ꓔꓯ ꓪꓽ ꓔꓬ ꓫꓵꓽ ꓕꓲ ꓐꓱ ꓗꓪ ꓘꓶꓽ ꓫꓵꓽ ꓕꓳ ꓗꓪ ꓖꓳ ꓡꓱ ꓡꓳꓸ ꓟꓳ ꓪ ꓓ꓿ ꓐꓯ ꓠꓲꓹ ꓫꓵˍ ꓟ ꓠꓬ ꓞꓳ ꓤ ꓔꓯ ꓪꓽ ꓪꓴꓽ ꓘꓳˍ ꓟ꓾ ꓪꓴ-ꓢ ꓔꓯ ꓪꓽ ꓪꓴꓽ ꓘꓳˍ ꓟ ꓔꓯ ꓢꓲ ꓞꓳ ꓤ ꓔꓯ ꓖꓳ ꓡꓱ ꓪꓽ ꓪꓴꓽ ꓘꓳ ꓦ ꓬꓰˍ ꓟ ꓖꓳ ꓡꓱ ꓫꓵꓽ ꓙꓳˍ ꓐꓷ꓿ ꓕꓱ ꓟ ꓥ ꓟꓲ ꓣꓳ ꓧꓪꓸ ꓛꓲ ꓓꓴ ꓙꓳˍ ꓥ꓿ ꓝꓮꓲ ꓛꓳꓼ ꓟ ꓕꓲ ꓟ ꓖꓳ ꓟ ꓠꓬ ꓫꓵꓽ ꓔꓯ ꓟꓳꓸ ꓥ ꓐꓯ ꓕꓯ ꓖꓶ ꓠꓹ ꓟ ꓐꓯ ꓔ ꓢꓲ ꓠꓬꓲ ꓟꓽ ꓖꓶˍ ꓟ ꓖꓳ ꓟ ꓟꓲ ꓕꓲ ꓫꓵꓽ ꓥ ꓐꓷ꓿ ꓖꓳ ꓟ ꓠꓬ ꓥꓳ ꓜꓴꓻ ꓕꓳ ꓶ 25 ꓕꓱ 14 ꓝꓲꓸ ꓗꓪ ꓐꓯ ꓔ ꓐꓷ꓿ ꓖꓶ ꓠꓹ ꓟ ꓮ ꓡꓲ ꓥ ꓐꓯ ꓞꓷꓹ ꓢꓲ ꓟꓽ ꓖꓶˍ ꓟ ꓥ ꓟꓲ ꓕꓱ ꓟ ꓟꓲ ꓪꓴ-ꓢ ꓤ ꓠꓱ ꓐꓴ ꓠꓯꓸ ꓘꓴ ꓗꓪ ꓮ ꓟ ꓙꓳˍ ꓟ ꓒꓲꓹ ꓟ ꓕꓲ ꓫꓵꓽ ꓬꓲ ꓫꓱꓹ ꓤ ꓟꓳ ꓠꓹ ꓟ ꓬꓲ ꓫꓱꓹ ꓕꓲ ꓫꓵꓽ ꓥ ꓟ ꓔꓯ ꓡꓳꓸ ꓟꓳ ꓪ ꓓꓻ ꓡꓳ꓿ ꓣꓳ ꓐꓯ ꓘꓶꓽ ꓗꓪ ꓐꓰ ꓐꓯ ꓞꓷꓹ ꓔ ꓠꓬ ꓐꓯ ꓞꓷꓹ ꓔ ꓟ ꓐꓰ ꓕꓲ ꓡꓰ ꓥꓳ ꓡꓱ ꓬꓰ ꓠ ꓗꓹ ꓟ ꓔꓯ ꓕꓱ ꓗꓪ ꓐꓰ ꓣꓳ ꓧꓪꓸ ꓛꓲ ꓓꓴ ꓙꓳˍ ꓥ꓿ ꓣꓳ ꓛꓳꓽ ꓒꓯꓹ ꓕꓲ ꓣꓳ ꓔꓯ ꓕꓲ ꓫꓵꓽ ꓫꓵꓽ ꓖꓶ ꓠꓹ ꓟ ꓐꓯ ꓞꓷꓹ ꓠꓽ ꓢꓲ ꓠꓬꓲ ꓖꓶ ꓠꓹ ꓟ ꓦꓬꓼ ꓠꓬꓲ ꓛꓲ ꓡ ꓕꓽ ꓟꓽ ꓖꓶ ꓪ ꓟꓽ ꓖꓶ ꓪ ꓚꓰꓼ ꓐꓯ ꓖꓶ ꓗꓸ ꓟꓽ ꓘꓳꓽ ꓢꓲ ꓠꓬꓲ ꓙꓲꓽ ꓙꓲꓽ ꓠꓯ ꓡꓳ ꓟꓲꓽ ꓐꓯ ꓘꓶ ꓡꓰ ꓑꓬ ꓑꓬ ꓡꓯ ꓡꓯ ꓖꓳ ꓡꓱ ꓕꓱ ꓠꓹ ꓟ ꓖꓳ ꓡꓱ ꓬꓰ ꓠ ꓔꓳꓸ ꓫꓬꓼ ꓐꓷ꓿ ꓣꓳ ꓠꓬ ꓖꓶ ꓠꓹ ꓟ ꓐꓯ ꓞꓷꓹ ꓔ ꓢꓲ ꓠꓬꓲ ꓬꓲ ꓙꓵꓹ ꓛꓲ ꓟꓲ ꓚ ꓡꓰ ꓟꓽ ꓚ ꓖꓳ ꓡꓱ ꓫꓵꓽ ꓖꓶ ꓙꓳˍ ꓥꓳ ꓡꓰ ꓮꓽ ꓘꓶꓸ ꓚꓳ ꓒꓯꓹ ꓠꓲ ꓖꓶ ꓐꓯ ꓟꓸ ꓡꓳ ꓫꓵꓽ ꓖꓶ ꓙꓳˍ ꓠꓴ ꓪꓽ ꓖꓶ ꓑ ꓙꓽ ꓝꓳˍ ꓐꓷ꓿ ꓖꓳ ꓟ ꓥ ꓟꓲ ꓣꓳ ꓦ ꓡꓱ ꓢꓴ ꓐꓴ ꓠꓯꓸ ꓘꓴ ꓗꓪ ꓟꓽ ꓙꓳ ꓠꓹ ꓟ ꓣꓳ ꓧꓪꓸ ꓛꓲꓽ ꓠꓹ ꓟ ꓬꓲ ꓫꓱꓹ ꓕꓲ ꓫꓵꓽ ꓥ ꓟ ꓔꓯ ꓖꓳ ꓗꓪ ꓐꓰ ꓡꓳꓸ ꓪ ꓓꓻ ꓡꓳ꓿ ꓖꓳ ꓡꓱ ꓬꓰ ꓐ ꓠꓬ ꓖꓳ ꓟ ꓠꓬ ꓘꓶꓽ ꓘꓹ ꓔꓳꓸ ꓫꓵꓽ ꓔꓯ ꓟꓳꓸ ꓙꓰ ꓬꓰ ꓟ ꓔꓯ ꓕꓱ ꓗꓪ ꓐꓰ ꓢꓷꓸ ꓪ ꓓꓻ ꓥ ꓐꓯ ꓠꓴ ꓢꓯꓸ ꓕꓲ ꓟ ꓫꓵꓽ ꓟ ꓕꓲ ꓟ ꓟꓲꓸ ꓙꓲꓽ ꓢ ꓟ ꓔꓯ ꓣꓳ ꓗꓳ ꓑꓳ ꓫꓬꓹ ꓖꓶ ꓕꓲ ꓠꓬꓲ ꓟ ꓔꓯ ꓣꓳ ꓕꓲ ꓫꓵꓽ ꓬꓰ ꓥꓳ ꓕꓲ ꓫꓵꓽ ꓬꓰ ꓥꓳ ꓐꓯ ꓢꓲ ꓕꓽ ꓘꓶꓽ ꓘꓹ ꓖꓳ ꓡꓱ ꓐꓯ ꓔ ꓥꓳ ꓡꓰ ꓢꓲ ꓫꓬ ꓕꓳ ꓖꓳ ꓡꓱ ꓐꓯ ꓔ ꓐꓷ꓿ ꓕꓱ ꓟ ꓥ ꓟꓲ ꓥꓳ ꓜꓴꓻ ꓕꓳ ꓶ 27 ꓕꓱ 1 ꓝꓲꓸ ꓗꓪ ꓖꓳ ꓡꓱ ꓐꓯ ꓔ ꓥ꓿ ꓕꓱ ꓟ ꓖꓶ ꓕꓲ ꓕꓷꓹ ꓤ ꓵ ꓠꓲꓹ ꓫꓵˍ ꓥ꓿ ꓥꓳ ꓜꓴꓻ ꓕꓳ ꓶ 27 ꓕꓱ 1 ꓝꓲꓸ ꓗꓪ ꓥꓳ ꓜꓴꓻ ꓕꓳ ꓶ 27 ꓕꓱ 1 ꓝꓲꓸ ꓗꓪ ꓢ ꓖꓶ ꓐꓱ ꓶ ꓕꓽ ꓘꓶꓽ ꓘꓹ ꓮ ꓡꓲꓳ ꓐꓯ ꓠꓬ ꓢ ꓖꓶ ꓕꓲ ꓠꓬꓲ ꓗꓪ ꓮꓸ ꓫꓵ ꓒꓬꓱꓼ ꓡ ꓟ ꓠꓴ ꓟꓽ ꓢꓷ ꓪ ꓔꓱ ꓐꓯ ꓔ ꓐꓷ꓿ ꓔꓯ ꓗꓪ ꓮꓽ ꓢꓳ ꓬꓲ ꓪꓴꓸ ꓐꓯ ꓗꓷ ꓟ ꓐꓰ ꓕꓲ ꓡꓰ ꓘꓶꓽ ꓘꓹ ꓟ ꓥꓳ ꓡꓰ ꓣꓳ ꓘꓶꓽ ꓘꓹ ꓟ ꓔꓯ ꓟꓳꓸ ꓙ ꓟꓳ ꓠꓹ ꓟ ꓫꓵꓽ ꓟ ꓕꓲ ꓟ ꓠꓬ ꓢ ꓖꓶ ꓕꓱ ꓡꓱ ꓬꓰ ꓥꓳ ꓕꓱ ꓡꓱ ꓬꓰ ꓥꓳ ꓐꓯ ꓢꓲ ꓠꓲ ꓖꓶ ꓟꓽ ꓬꓰ ꓟꓽ ꓒꓬꓱꓼ ꓡ ꓢꓲ ꓕꓯ ꓡꓰ ꓣꓳ ꓘꓶꓽ ꓘꓹ ꓟ ꓕꓱ ꓟ ꓖꓶ ꓣꓳ ꓮꓽ ꓘꓶꓸ ꓧꓪꓸ ꓛꓲ ꓙꓲꓽ ꓙꓳˍ ꓐꓷ꓿ ꓕꓱ ꓟ ꓟꓲ ꓣꓳ ꓦ ꓡꓱ ꓢꓴ ꓐꓴ ꓠꓯꓸ ꓘꓴ ꓗꓪ ꓟꓲ ꓟꓽ ꓦ ꓡꓱ ꓢꓴ ꓐꓴ ꓠꓯꓸ ꓘꓴ ꓗꓪ ꓟꓲ ꓙꓳˍ ꓟ ꓬꓲ ꓫꓱꓹ ꓕꓲ ꓟ ꓔꓲ ꓥꓳ꓿ ꓮ ꓡꓲ ꓔ ꓟꓽ ꓔ ꓡꓰ ꓢꓲ ꓒꓽ ꓠꓲꓹ ꓡꓶꓽ ꓙꓳˍ ꓐ ꓠꓬ ꓖꓳ ꓡꓱ ꓐꓯ ꓐꓱ ꓫꓬꓼ ꓐ ꓟꓸ ꓟꓲ ꓘꓶꓽ ꓫꓵꓽ ꓫꓵꓽ ꓗꓪ ꓟꓸ ꓟꓲ ꓕꓲ ꓝꓲꓸ ꓗꓪ ꓠꓬ ꓖꓳ ꓡꓱ ꓐꓯ ꓔ ꓥꓳ ꓡꓰ꓿ ꓣꓳ ꓬꓰ ꓠꓹ ꓟ ꓪꓴ-ꓢ ꓔꓯ ꓡꓯꓼ ꓙꓱ ꓔ ꓢꓲ ꓠꓬꓲ ꓪꓴ-ꓢ ꓠꓲꓹ ꓡꓶꓽ ꓙꓳˍ ꓐ ꓠꓬ ꓕꓱ ꓡꓱ ꓬꓲꓼ ꓠꓲꓹ ꓫꓵˍ ꓥ꓿ ꓚꓳ ꓒꓯꓹ ꓚ ꓚ ꓟꓸ ꓐꓰ ꓡꓰ ꓠꓲ ꓖꓳ ꓡꓱ ꓐꓯ ꓠ ꓔꓳꓸ ꓫꓵꓽ ꓥ ꓐꓷ꓿ ꓖꓳ ꓡꓱ ꓟꓽ ꓥ ꓐ ꓠꓬ ꓘꓶꓽ ꓘꓹ ꓫꓵꓽ ꓟꓸ ꓟꓲ ꓖꓳ ꓡꓱ ꓗ ꓬꓰ ꓥ ꓐꓷ꓿ ꓗꓪ ꓮ ꓡꓲ ꓥ ꓘꓶꓽ ꓫꓵꓽ ꓫꓵꓽ ꓕꓳ ꓶ ꓟꓯꓹ ꓝꓲꓸ ꓗꓪ ꓐꓯ ꓔ꓾ ꓠꓴ ꓪꓽ ꓘꓶꓽ ꓘꓹ ꓔꓲ ꓘꓶꓽ ꓘꓹ ꓥꓳ ꓐꓯ ꓠꓬꓲ ꓢꓲ ꓒꓽ ꓬꓰ-ꓢꓴ ꓠꓯꓸꓼ ꓗꓪ ꓡꓰ ꓘꓶꓽ ꓘꓹ ꓖꓳ ꓡꓱ ꓐꓯ ꓔ ꓥꓳ ꓡꓰ꓿ ꓮ ꓣꓳ ꓗꓪ 1 ꓢ-ꓟꓴ-ꓬꓲ ꓕꓳ 17 ꓕꓱ ꓠꓯꓸ ꓘꓴꓽ ꓗꓪ ꓖꓶ ꓐꓯ ꓔ꓿ ꓮ ꓗꓪ ꓡꓲꓼ ꓢꓲ ꓕꓲ ꓘꓶꓽ ꓐꓯ ꓠꓲ ꓔꓯ ꓗꓪ ꓠꓬ ꓖꓳ-ꓡꓲ-ꓬ ꓠꓬ ꓘꓶꓽ ꓘꓹ ꓟꓽ ꓜꓳꓽ ꓟ ꓑꓶꓸ ꓓꓴ ꓬꓰ ꓕꓽ ꓠꓲ ꓔꓲ ꓔꓯ ꓡꓯꓼ ꓐꓲ ꓓꓶ ꓠ ꓗꓹ ꓬꓰ ꓥꓳ ꓡꓰ꓿ ꓪ ꓕꓽ ꓗꓪ ꓡꓯꓼ ꓐꓲ ꓓꓶ ꓗꓹ ꓢꓴ ꓟ ꓠꓬ ꓡꓰ ꓟ ꓥ ꓐꓯ ꓕꓽ ꓣꓳ ꓙꓲ-ꓢꓴ ꓢꓷꓸ ꓟ ꓐꓰ ꓕꓲ ꓡꓰ ꓓ-ꓪꓴ ꓥꓳ ꓥ꓿ ꓓ-ꓪꓴ ꓠꓬ ꓖꓳ ꓗꓪ ꓖꓳ-ꓡꓲ-ꓬ ꓔꓯ ꓖꓳ ꓡꓱ ꓪꓴ-ꓢ ꓟꓯꓼ ꓜꓴ ꓐꓴ ꓔꓯ ꓥꓳ ꓡꓰ ꓔꓳꓹ ꓟ ꓐꓯ ꓘꓶ ꓖꓳ ꓡꓱ ꓐꓯ ꓔ ꓐꓯ ꓔꓬ ꓕꓯ ꓓ-ꓪꓴ ꓥ ꓟꓲ ꓑ ꓙꓽ ꓢꓲ ꓠꓬꓲ ꓮꓽ ꓘꓶꓸ ꓠꓲꓹ ꓘꓪ ꓟꓽ ꓛꓵ ꓢꓲ ꓠꓬꓲ ꓖꓳ ꓡꓱ ꓥꓪ ꓢꓰꓼ ꓓꓴ ꓥꓳ ꓐꓯ ꓢꓲ ꓓ-ꓪꓴ ꓠꓬ ꓖꓳ ꓡꓱ ꓠꓲꓹ ꓪꓴꓽ ꓔꓴ ꓡ꓿ ꓖꓳ ꓡꓱ ꓥ ꓟꓲ ꓖꓳ ꓡꓱ ꓐꓯ ꓟ ꓠꓬ ꓪꓴ-ꓢ ꓔꓯ ꓪꓽ ꓪꓴꓽ ꓘꓳ ꓢꓲ ꓐꓯ ꓥ ꓥꓳ ꓡꓰ꓿ ꓔꓯ ꓗꓪ ꓟꓸ ꓟꓲ ꓝꓲꓸ ꓖꓶ ꓐꓯ ꓔ ꓥ꓿ 17 ꓕꓱ 37 ꓝꓲꓸ 45 ꓝꓲꓸ ꓗꓪ ꓐꓰ 47 ꓝꓲꓸ ꓗꓪ ꓛꓲ ꓓ-ꓪꓴ ꓡꓰ ꓢꓲ ꓒꓽ ꓠꓯꓸꓼ ꓗꓪ ꓪꓴ-ꓢ ꓔꓯ ꓡꓯꓼ ꓙꓱ ꓔ ꓢꓲ ꓥꓳ ꓡꓰ ꓕꓲ ꓙꓽ ꓠꓲꓹ ꓡꓱꓸ ꓡꓯꓼ ꓙꓱ ꓔ ꓢꓲ ꓠꓲꓹ ꓪꓴꓽ ꓪꓴꓽ ꓘꓶꓽ ꓘꓹ ꓔ ꓠꓴ ꓟ ꓕꓱ ꓡꓱ ꓫꓵꓽ ꓠꓯ ꓟꓸ ꓟꓲ ꓡꓳ ꓚ ꓐꓯ ꓠꓬ ꓕꓱ ꓡꓱ ꓬꓰ ꓟ ꓠꓬ ꓪꓴ-ꓢ ꓟꓲ ꓠꓲꓹ ꓒꓴ ꓢꓲ ꓠꓬꓲ ꓣꓳ ꓘꓶꓽ ꓘꓹ ꓜꓳꓽ ꓡꓰ ꓕꓯ ꓠꓬ ꓥꓳ ꓡꓰ ꓥꓳ ꓡꓰ ꓢꓲ ꓒꓽ ꓠꓯꓸꓼ ꓗꓪ ꓪꓴ-ꓢ ꓠꓯꓸꓼ ꓗꓪ ꓖꓳ ꓡꓰ ꓢꓯꓼ ꓪꓽ ꓣꓳ ꓢꓲ ꓠꓬꓲ ꓠꓲꓹ ꓪꓴꓽ ꓐꓴ ꓠꓬ ꓖꓳ ꓡꓱ ꓬꓰ ꓬꓲ ꓮ ꓘꓶ ꓛꓲ ꓓ ꓒ ꓥ ꓐꓯ ꓟꓽ ꓗꓪ ꓥꓳ ꓡꓰ ꓪꓴ-ꓢ ꓡꓰ ꓣꓱꓽ ꓡ ꓕꓽ ꓠꓬ ꓮꓸ ꓫꓵ ꓟꓽ ꓥ ꓟ ꓥꓳ ꓡꓰ ꓓ-ꓪꓴ ꓮ ꓣꓳ ꓡꓳꓸ ꓒ ꓟ ꓠꓲ ꓪꓽ ꓘꓶꓽ ꓘꓹ ꓔ ꓢꓴ ꓟ ꓔꓯ ꓥꓳ ꓡꓰ ꓡꓳ ꓶꓹ ꓕꓯ ꓟ ꓠꓲ ꓑ ꓫꓵ ꓗꓪ ꓡꓳ ꓢꓰꓼ ꓟ ꓣꓳ ꓙꓲ-ꓢꓴ ꓢꓷꓸ ꓔ ꓟ ꓐꓰ ꓕꓲ ꓡꓰ ꓢꓲ ꓒꓽ ꓠꓯꓸꓼ ꓗꓪ ꓘꓶꓽ ꓘꓹ ꓟ ꓮꓸ ꓫꓵ ꓥ ꓟꓲ ꓙꓲ-ꓢꓴ ꓠꓯꓸꓼ ꓗꓪ ꓡꓰ ꓥꓳ ꓡꓰ ꓙꓲ-ꓢꓴ ꓔꓯ ꓢꓷꓸ ꓟ ꓗꓪ ꓐꓰ ꓡꓰ ꓘꓶꓽ ꓘꓹ ꓖꓳ ꓡꓱ ꓐꓯ ꓔ ꓥꓳ ꓡꓰ꓿ ꓖꓳ ꓡꓱ ꓥ ꓟ ꓑꓶꓸ ꓓꓴ ꓣꓳ ꓮꓸ ꓫꓵ ꓬꓰ ꓥ ꓟꓲ ꓪꓴ-ꓢ ꓠꓲꓹ ꓡꓶꓽ ꓙꓳ ꓐ ꓠꓬ ꓕꓱ ꓡꓱ ꓬꓰ ꓓꓴ ꓥꓳ ꓐꓯ ꓠꓴ ꓣꓳ ꓧꓪꓸ ꓛꓲ ꓙꓲꓽ ꓙꓳ ꓐꓷ ꓘꓶꓽ ꓘꓹ ꓙꓲꓽ ꓙꓳ ꓐꓷ ꓢꓲ ꓒꓽ ꓠꓯꓸꓼ ꓗꓪ ꓡꓰ ꓖꓳ ꓡꓱ ꓬꓰ ꓐ ꓠꓬ ꓧꓪꓸ ꓡꓰ ꓓꓴ ꓬꓲ ꓚꓱꓹ ꓥ ꓟ ꓔꓯ ꓣꓳ ꓠꓬꓲ ꓠꓬꓲ ꓟ ꓘꓶꓽ ꓞꓲ ꓗꓪ ꓥꓳ ꓡꓰ ꓣꓳ ꓧꓪꓸ ꓛꓲ ꓠꓹ ꓟ ꓔꓯ ꓖꓼ ꓕꓲ ꓘꓶꓽ ꓤ ꓫꓵꓽ ꓘꓶꓽ ꓛꓲ ꓣꓳ ꓕꓱ ꓡꓱ ꓟꓸ ꓟꓲ ꓗꓪ ꓐꓰ ꓣꓳ ꓙꓻ ꓡꓯꓽ ꓘꓳ ꓗꓷ ꓟ ꓔꓯ ꓗꓪ ꓛꓲ ꓥꓳ꓿ ꓮꓽ ꓙꓵ ꓢꓴ ꓠ ꓠꓹ ꓖꓶ ꓡ ꓠꓬꓲ ꓫꓸ ꓟꓳ ꓪ꓿